ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓲ ꓕꓲ ꓧꓪꓸ ꓧꓪ ꓠꓬꓲꓸ ꓠꓬꓲ 12 ꓦ ꓟ 7 ꓠꓬꓲ 2025 ꓘꓳꓼ ꓢꓲ ꓒꓽ ꓬꓰ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓟꓶ ꓘꓳꓼ ꓐꓰ ꓫꓸ ꓕꓱ ꓟ ꓚꓱꓹ ꓐꓰ ꓠ ꓠꓬꓲ ꓟ ꓔꓯ ꓒꓳꓹ ꓟ ꓖꓶ ꓟ ꓚꓱꓹ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓒꓳ-ꓡꓳ ꓬꓰ ꓟꓲꓽ ꓡꓲ ꓚ ꓟꓸ ꓖꓶ ꓡ ꓟ ꓢꓲꓽ ꓫꓬ ꓕꓳ ꓶ ꓔꓱꓹ ꓕ ꓟ ꓚꓱꓹ ꓔꓯ ꓠ ꓡꓳ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓢꓲ ꓒꓽ ꓬꓰ ꓠꓬꓲ ꓠꓬ ꓘꓳ ꓢꓴ ꓟꓴ ꓘꓳ ꓠꓯꓸ ꓗꓪ ꓐꓰ ꓙꓲ ꓢꓲ ꓒꓽ ꓬꓰ-ꓢꓴ ꓙꓲ-ꓢꓴ ꓦꓵꓻ ꓡ ꓟ ꓔꓲ ꓡꓳꓸ ꓠꓬꓲ ꓔꓬ ꓟ ꓙꓵ ꓮ ꓪꓯꓸ ꓓꓴ ꓠꓬꓲꓽ ꓫꓵꓽ ꓠꓽ ꓟ ꓢꓲ ꓒꓽ ꓬꓰ ꓠꓬꓲ ꓥ ꓡꓳ꓿ ꓠꓬꓲꓸ ꓠꓬꓲ ꓢꓲ ꓒꓽ ꓬꓰ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 3 ꓕꓱ 1 ꓝꓲꓸ ꓗꓪ ꓐꓰ 12 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓗꓴ ꓓꓵꓽ ꓔꓲꓹ ꓒ ꓬꓳ-ꓦ ꓡꓰ ꓡꓲ ꓛꓲ ꓟꓴꓽ ꓛꓱꓹ ꓗꓪ ꓝꓴꓲ ꓙꓳ ꓢꓴ ꓐꓴ ꓠꓲꓹ ꓟ ꓡꓶꓸ ꓠꓹ ꓟ ꓐꓱ ꓟꓸ ꓟꓲ ꓚ ꓟ ꓚꓱꓹ ꓥ ꓡꓳ꓿ ꓮ ꓪꓯꓸ ꓓꓴ ꓙꓵꓻ ꓠꓬ ꓚꓬꓴ ꓢꓲ ꓒꓽ ꓬꓰ-ꓢꓴ ꓙꓲ-ꓢꓴ ꓠꓬ ꓣꓳ ꓝꓴꓲ ꓙꓳ ꓢꓴ ꓟꓲ ꓠꓯ ꓡ ꓞꓳ ꓐꓱ ꓶ ꓟꓲ ꓠꓯ ꓗꓪ ꓦꓵꓻ ꓡ ꓟ ꓔꓲ ꓡꓳꓸ ꓠꓬꓲ ꓔꓬ ꓟ ꓙꓵꓻ ꓥ ꓟ ꓪꓴꓸ ꓠꓬꓲ ꓣꓳ ꓙꓲ-ꓢꓴ ꓢꓲ ꓤ ꓐꓴ ꓐꓱ ꓶ ꓮꓽ ꓘꓶꓸ ꓛꓲ ꓣꓳ ꓚ ꓟ ꓬꓲ ꓙꓵꓻ ꓟꓲ ꓥ ꓡꓳ꓿ ꓣꓳ ꓙꓲ-ꓢꓴ ꓢꓲ ꓤ ꓐꓴ ꓥꓳ ꓡꓳꓸ ꓔꓬ ꓟ ꓩꓴ ꓠꓬꓲ ꓔꓬ ꓟ ꓚꓬꓴ ꓢꓲ ꓒꓽ ꓬꓰ-ꓢꓴ ꓙꓲ-ꓢꓴ ꓠꓬ ꓮ ꓡꓲ ꓫꓵꓽ ꓪꓴ-ꓢ ꓥ ꓟ ꓚꓱꓹ ꓔꓯ ꓗꓴ ꓓꓵꓽ ꓔꓲꓹ ꓒ ꓬꓳ-ꓦ ꓡꓰ ꓟꓸ ꓟꓲ ꓚ ꓟ ꓔꓯ ꓣꓳ ꓢꓲꓽ ꓫꓬ ꓕꓳ ꓶ ꓗꓪ ꓡꓳꓸ ꓟꓳꓻ ꓓꓻ ꓟ ꓟꓲ ꓥ ꓡꓳ꓿ ꓗꓴ ꓓꓵꓽ ꓔꓲꓹ ꓒ ꓬꓳ-ꓦ ꓡꓰ ꓟꓴꓽ ꓗꓪ ꓗꓴꓷꓼ ꓠꓶꓽ ꓡꓳ꓾ ꓠꓴ ꓪꓽ ꓠꓲꓹ ꓟ ꓡꓶꓸ ꓐꓲ ꓐꓯˍ ꓟ ꓟꓲ ꓥ ꓡꓳ꓿ ꓕꓱ ꓡꓱ ꓐꓰ ꓗꓴ ꓓꓵꓽ ꓔꓲꓹ ꓒ ꓬꓳ-ꓦ ꓠꓬ ꓟꓸ ꓟꓲ ꓚ ꓢꓲ ꓠꓬꓲ ꓝꓴꓲ ꓔꓯ ꓓꓴꓽ ꓙ ꓒꓳ ꓡꓰ ꓡ ꓢꓴ ꓔꓯ ꓬꓴ-ꓓ ꓣꓱꓽ ꓟ ꓗꓪ ꓗꓴ ꓓꓵꓽ ꓔꓲꓹ ꓖꓶ ꓗꓷ ꓟ ꓟꓲ ꓥ ꓡꓳ꓿ ꓢꓲꓽ ꓫꓬ ꓕꓳ ꓶ ꓗꓪ ꓗꓴ ꓓꓵꓽ ꓔꓲꓹ ꓒ ꓬꓳ-ꓦ ꓠꓬ ꓚꓬꓴ ꓢꓲ ꓒꓽ ꓬꓰ-ꓢꓴ ꓙꓲ-ꓢꓴ ꓠꓬ ꓬꓲ ꓕꓯꓽ ꓢꓲ ꓪꓽ ꓠꓬꓲˍ ꓟ ꓐꓰ ꓢꓲ ꓒꓽ ꓬꓰ-ꓢꓴ ꓙꓲ-ꓢꓴ ꓛꓲ ꓠꓬꓲ ꓔꓯ ꓔꓯꓹ ꓠꓹ ꓟ ꓟꓲ ꓟꓽ ꓒꓴꓽˍ ꓟ ꓔꓯ ꓐꓯ ꓟꓸ ꓖꓶ ꓔ ꓟ ꓟꓲ ꓥ ꓡꓳ꓿ ꓖꓳ ꓟ ꓠꓬ ꓢꓲ ꓒꓽ ꓬꓰ-ꓢꓴ ꓙꓲ-ꓢꓴ ꓠꓬ ꓮ ꓠꓬꓲ ꓛꓲ ꓪꓽ ꓠꓬꓲˍ ꓟ ꓮ ꓠꓬꓲ ꓛꓲ ꓬꓲ ꓕꓯꓽ ꓢꓲ ꓪꓴꓽˍ ꓟ ꓚꓱꓹ ꓔꓯ ꓬꓳ-ꓦ ꓠꓬ ꓑꓶꓸ ꓑꓶꓸˍ ꓡꓰ ꓡ ꓞꓳ ꓐꓴ ꓔꓯ ꓐꓯ ꓟꓸ ꓖꓶ ꓗꓷ ꓟ ꓟꓲ ꓥ ꓡꓳ꓿ ꓗꓴ ꓓꓵꓽ ꓔꓲꓹ ꓒ ꓬꓳ-ꓦ ꓠꓬ ꓝꓴꓲ ꓗꓪ ꓐꓰ ꓓꓴꓽ ꓙ ꓒꓳ ꓡꓰ ꓡ ꓢꓴ ꓐꓴ ꓔꓯ ꓬꓴ-ꓓ ꓣꓱꓽ ꓟ ꓗꓪ ꓗꓴ ꓓꓵꓽ ꓔꓲꓹ ꓖꓶˍ ꓥ ꓟꓲ ꓚꓬꓴ ꓢꓲ ꓒꓽ ꓬꓰ-ꓢꓴ ꓙꓲ-ꓢꓴ ꓠꓬ ꓢꓲꓽ ꓫꓬ ꓟ ꓦ ꓐꓰ ꓮꓸ ꓔꓳꓸ ꓗꓪ ꓐꓰ ꓗꓴ ꓓꓵꓽ ꓔꓲꓹ ꓖꓶ ꓡ ꓟ ꓚꓱꓹ ꓔꓯ ꓥ ꓟꓲ ꓐꓯ ꓟꓸ ꓖꓶ ꓔ ꓟ ꓟꓲ ꓥ ꓡꓳ꓿ ꓮꓸ ꓔꓳꓸ ꓠꓬ ꓢꓲꓽ ꓫꓬ ꓟ ꓬꓲ ꓔꓯ ꓥꓳꓽ ꓥ ꓡꓳ꓿ ꓣꓳꓽ ꓟꓲ ꓠꓯ ꓡ ꓞꓳ ꓐꓴ ꓬꓲ ꓥꓳꓽ ꓡꓰ ꓬꓲ ꓛꓬ ꓡꓰˍ ꓟ ꓝꓴꓲ ꓮꓽ ꓙꓵ ꓔꓯ ꓛꓴꓻ ꓗꓷˍ ꓟ ꓠꓬ ꓪꓴ-ꓢ ꓬꓲ ꓪꓽ ꓠꓬꓲˍ ꓟ ꓮꓸ ꓔꓳꓸ ꓗꓪ ꓐꓰ ꓛꓴꓻ ꓗꓷˍ ꓟ ꓟꓲ ꓥ ꓡꓳ꓿ ꓗꓳ ꓡꓱ ꓔꓲ ꓒ ꓬꓳ-ꓦ ꓠꓬ ꓞꓳ ꓫꓸ ꓕꓲ ꓣꓳˍ ꓡꓰ ꓐꓰ ꓡꓲ ꓛꓲ ꓟꓴꓽ ꓛꓴ ꓗꓪ ꓔꓬ ꓢꓲ ꓠꓬꓲ ꓢꓲ ꓒꓽ ꓬꓰ-ꓢꓴ ꓙꓲ-ꓢꓴ ꓡ ꓟ ꓓꓳꓽ ꓔꓯ ꓶꓼ ꓓꓳ ꓫꓱꓹ ꓓꓳ ꓔꓯ ꓮꓽ ꓟꓬꓹ ꓛꓲ ꓚ ꓟꓸ ꓖꓶ ꓗꓷ ꓟ ꓟꓲ ꓥ ꓡꓳ꓿ ꓬꓲ ꓠꓬ ꓢꓲ ꓒꓽ ꓬꓰ-ꓢꓴ ꓙꓲ-ꓢꓴ ꓡ ꓟ ꓚ ꓖꓴ ꓔꓯ ꓝꓲꓸ ꓢꓴ ꓬꓲ ꓪꓴꓸ ꓝꓲꓸ ꓢꓴ ꓮꓽ ꓟꓲ ꓥ ꓡꓳ꓿ ꓗꓳ ꓡꓱ ꓔꓲ ꓒ ꓬꓳ-ꓦ ꓡꓰ ꓟꓸ ꓟꓲ ꓚ ꓟ ꓠꓬ ꓟꓬ ꓢꓶꓽ ꓗꓪ ꓐꓰ ꓡꓳꓸ ꓟꓳꓻ ꓓꓻˍ ꓟ ꓕꓲ ꓒꓳꓹ ꓗꓪ ꓐꓲ ꓫꓴꓽ ꓠꓹ ꓟ ꓟꓽ ꓥ꓿ ꓟꓬ ꓢꓶꓽ ꓗꓪ ꓐꓰ ꓡꓳꓸ ꓟꓳꓻ ꓟꓽ ꓓꓻˍ ꓟ ꓣꓳꓽ ꓠꓲꓹ ꓟ ꓘꓴꓽ ꓗꓪ ꓙꓳˍ ꓟ ꓝꓴꓲ ꓔꓯ ꓓꓴꓽ ꓙꓽ ꓒꓳꓹ ꓡꓰ ꓡ ꓠꓹ ꓟ ꓐꓱ ꓣꓳꓽ ꓠꓲꓹ ꓟ ꓘꓴꓽ ꓗꓪ ꓐꓲ ꓫꓴꓽ ꓠꓹ ꓟ ꓐꓱ ꓣꓳ ꓚ ꓟ ꓚꓱꓹ ꓔꓯ ꓟꓸ ꓟꓲ ꓚ ꓗꓷ ꓟ ꓟꓲ ꓥ ꓡꓳ꓿ ꓮ-ꓪꓯ-ꓔꓴ ꓙꓵꓻ ꓚꓱꓹ ꓢꓲ ꓒꓽ ꓬꓰ-ꓢꓴ ꓙꓲ-ꓢꓴ ꓔꓯ ꓡꓳꓸ ꓠꓬꓲ ꓔꓬ ꓟ ꓙꓵꓻ ꓠꓬ ꓣꓳ ꓙꓲ-ꓢꓴ ꓢꓲ ꓤ ꓐꓴ ꓐꓱ ꓮꓽ ꓘꓶꓸ ꓛꓲ ꓣꓳ ꓚ ꓟ ꓬꓲ ꓙꓵꓻ ꓟꓲ ꓥ ꓡꓳ꓿ ꓣꓳ ꓬꓲ ꓛꓬ ꓗꓷ ꓟ ꓬꓲ ꓥꓳꓽ ꓡꓰˍ ꓟ ꓝꓴꓲ ꓔꓯ ꓝꓮꓲ ꓓꓴꓽ ꓙꓽ ꓒꓳꓹ ꓡꓰ ꓡ ꓢꓲ ꓠꓬꓲ ꓢꓲ ꓒꓽ ꓠꓯꓸ ꓗꓪ ꓒꓳꓹ ꓡꓰ ꓡ ꓠꓹ ꓟ ꓐꓱ ꓓꓴꓽ ꓙꓽ ꓒꓳꓹ ꓡꓰ ꓡ ꓠꓹ ꓟ ꓬꓲ ꓙꓵꓻ ꓟꓲ ꓥ ꓡꓳ꓿ ꓪꓴ-ꓢ ꓐꓲ ꓦꓱ ꓡ ꓟ ꓔꓯ ꓡꓳꓸ ꓠꓬꓲ ꓠꓹ ꓟ ꓬꓲ ꓙꓵꓻ ꓥ ꓡꓳ꓿ ꓬꓰ-ꓢꓴ ꓦꓲ ꓑꓮꓲ ꓐꓱ ꓙꓽ ꓗꓷ ꓠꓹ ꓟ ꓬꓲ ꓙꓵꓻ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓣꓳ ꓠꓲꓹ ꓟ ꓠꓯꓸ ꓗꓪ ꓘꓳ ꓣꓴ ꓠꓹ ꓟ ꓬꓲ ꓙꓵꓻ ꓟꓲ ꓥ ꓡꓳ꓿ ꓣꓳ ꓚꓲ ꓛꓬ ꓠꓲꓹ ꓟ ꓔꓯ ꓮ ꓡꓲ ꓐꓰ ꓢꓲ ꓒꓽ ꓬꓰ-ꓢꓴ ꓙꓲ-ꓢꓴ ꓓꓴ ꓡ ꓠꓹ ꓟ ꓙꓽ ꓖꓶ ꓠꓯꓹ ꓡ ꓐꓯ ꓠꓬ ꓓꓴꓽ ꓙꓽ ꓒꓳꓹ ꓡꓰ ꓡ ꓟ ꓚꓱꓹ ꓗꓪ ꓐꓰ ꓣꓳ ꓠꓬ ꓢꓲ ꓒꓽ ꓬꓰ-ꓢꓴ ꓙꓲ-ꓢꓴ ꓔꓯ ꓘꓳ ꓣꓴ ꓠꓹ ꓟ ꓐꓱ ꓥ ꓡꓳ꓿ ꓣꓳ ꓝꓴꓲ ꓔꓯ ꓓꓴꓽ ꓙꓽ ꓒꓳꓹ ꓡꓰ ꓢꓲ ꓠꓬꓲ ꓢꓲ ꓒꓽ ꓠꓲꓹ ꓒꓴˍ ꓟ ꓚꓱꓹ ꓗꓪ ꓞꓳ ꓙꓳ ꓠꓹ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓣꓳ ꓠꓲꓹ ꓟ ꓔꓯ ꓓꓰꓽ ꓡꓳꓸ ꓠꓬꓲ ꓢꓴˍ ꓟꓲ ꓥ ꓡꓳ꓿ ꓣꓳ ꓠꓬ ꓪꓴ-ꓢ ꓐꓰ ꓶꓼ ꓤ ꓗꓪ ꓔꓬ ꓢꓴ ꓒꓬꓱꓼ ꓔꓬ ꓡ꓿ ꓣꓳ ꓠꓲꓹ ꓟ ꓠꓬ ꓡꓳꓸ ꓓꓰˍ ꓡꓰ ꓐꓰ ꓩꓴ ꓔꓬ ꓢꓴ ꓒꓬꓱꓼ ꓔꓬ ꓡ꓿ ꓬꓲ ꓥꓳꓽ ꓡꓰˍ ꓟ ꓬꓲ ꓛꓬ ꓡꓰˍ ꓟ ꓝꓴꓲ ꓔꓯ ꓖꓼ ꓖꓶ ꓗꓴꓸ ꓢꓴ ꓒꓬꓱꓼ ꓔꓬ ꓡ꓿ ꓪꓴ-ꓢ ꓠꓲꓹ ꓒꓴˍ ꓟ ꓚꓱꓹ ꓗꓪ ꓞꓳ ꓙꓳ ꓢꓴ ꓒꓬꓱꓼ ꓔꓬ ꓡ꓿ ꓣꓳ ꓚꓲ ꓛꓬ ꓚꓱ ꓚꓲ ꓛꓬ ꓓꓴꓽ ꓙꓽ ꓠꓹ ꓟ ꓐꓱ ꓶ ꓠꓬꓲꓸ ꓠꓬꓲ ꓢꓲꓽ ꓫꓬ ꓕꓳ ꓶ ꓗꓪ ꓐꓰ ꓠꓴ ꓥꓪ ꓔꓯ ꓠ ꓠꓬꓲ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓯꓸꓼ ꓗꓪ ꓡ ꓓꓴ ꓬꓲ ꓡꓯ꓾ ꓝꓴꓲ ꓠꓯꓸꓼ ꓗꓪ ꓓꓴ ꓡꓰ ꓗꓴˍ ꓟ ꓮꓽ ꓙꓵ ꓔꓯ ꓤ ꓟꓳ ꓓꓴ ꓬꓲ ꓡꓯ꓾ ꓣꓳ ꓠꓲꓹ ꓟ ꓔꓯ ꓠꓴ ꓠꓲꓹ ꓙꓳˍ ꓟ ꓙꓲ-ꓢꓴ ꓢꓲ ꓤ ꓒꓬꓱꓼ ꓠꓹ ꓟ ꓐꓱ ꓢꓯꓼ ꓕꓴ ꓓꓴ ꓬꓲ ꓡꓯ꓿ ꓢꓲ ꓒꓽ ꓬꓰ-ꓢꓴ ꓙꓲ-ꓢꓴ ꓔꓯ ꓘꓳ ꓣꓴ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑ ꓗꓪ ꓠꓬ ꓔꓲ ꓒ ꓙꓳ-ꓢꓯꓼ ꓞꓳ ꓔ ꓡꓰ ꓚ ꓟꓸ ꓖꓶ ꓡ ꓟ ꓟꓴ ꓘꓳ ꓐꓰ ꓫꓸ ꓕꓱ ꓟ ꓚꓱꓹ ꓔꓯ ꓠ ꓡꓳꓸ ꓓꓴ ꓬꓲ ꓡꓯ꓿ ꓠꓲꓹ ꓠꓲꓹ ꓟ ꓬꓲꓼ ꓤ ꓠꓬꓲ ꓤ ꓐꓴ ꓕꓱ ꓕꓲ ꓠꓽ ꓟꓴꓽ ꓗꓳꓼ ꓐꓰ ꓢ ꓪ ꓕꓱ ꓗꓪ ꓠꓬ ꓪꓴ-ꓢ ꓠꓬ ꓮꓸ ꓫꓵ ꓑꓶꓸ ꓓꓴ ꓞꓳ ꓤ ꓐꓱ ꓶ ꓣꓱꓽ ꓟꓲꓽ ꓬꓯꓼ ꓟ ꓐꓲ ꓓꓲ ꓡꓯꓹ ꓓꓰ ꓕꓲ ꓫꓵꓽ ꓫꓵꓽ ꓔꓯ ꓚꓰꓼ ꓔ ꓡ ꓐꓰ ꓣꓳ ꓠ ꓠꓬꓲ ꓗꓪ ꓟ ꓔꓯ ꓣꓳ ꓚꓲ ꓛꓬ ꓣꓳ ꓚꓲ ꓛꓬ ꓡꓳꓸ ꓠꓬꓲ ꓓꓴ ꓬꓰ ꓡꓯ꓿ ꓣꓳ ꓕꓲ ꓗꓹ ꓕꓲ ꓧꓪꓹ ꓢꓲ ꓠꓯ ꓢꓲ ꓐꓽ ꓗꓪ ꓙꓰ ꓕꓯ ꓪꓴ-ꓢ ꓠꓬ ꓮꓸ ꓫꓵ ꓑꓶꓸ ꓓꓴ ꓕꓱ ꓡꓱ ꓫꓵꓽ ꓔꓯ ꓚꓰꓼ ꓔ ꓢꓰ ꓐꓯ ꓢꓲ ꓠꓬꓲ ꓓꓵꓽ ꓙꓽ ꓕꓯ ꓗꓪ ꓡꓳ꓿ ꓔꓯ ꓥꓳꓽ ꓐꓯ ꓠꓬ ꓪꓰꓼ ꓔꓯ ꓪꓴ-ꓢ ꓠꓬ ꓮꓸ ꓫꓵ ꓑꓶꓸ ꓓꓴ ꓚꓰꓼ ꓔ ꓥ꓿ ꓞꓳ ꓤ ꓐꓱ ꓶ ꓮꓸ ꓫꓵ ꓡꓰ ꓜꓲ ꓖꓴ ꓟꓽ ꓙꓳ꓿ ꓕꓱ ꓡꓱ ꓐꓰ ꓓꓵꓽ ꓙꓽ ꓗꓪ ꓡꓳ꓿ ꓕꓱ ꓟ ꓡꓰ ꓐꓰ ꓤꓲ ꓑꓵꓸ ꓤ ꓦꓬꓼ ꓕꓳ ꓤ ꓝꓮꓲ ꓢꓲ ꓜꓲ ꓢꓲ ꓟꓲ ꓗꓪ ꓠꓶꓽ ꓓꓯ ꓟ ꓐꓲ ꓓꓲ ꓡꓯꓹ ꓓꓰ ꓤ ꓝꓮꓲ ꓕꓱ ꓡꓱ ꓫꓵꓽ ꓞꓳ ꓤ ꓔꓯ ꓔꓶꓸ ꓗꓪ ꓟ ꓠꓱꓸ ꓒꓵꓹ ꓤ ꓕꓱ ꓡꓱ ꓫꓵꓽ ꓮꓽ ꓙꓵ ꓪꓴ-ꓢ ꓠꓬ ꓬꓲ ꓚꓰꓼ ꓟ ꓗꓪ ꓮꓸ ꓫꓵ ꓑꓶꓸ ꓓꓴ ꓕꓱ ꓡꓱ ꓫꓵꓽ ꓐ ꓡ ꓡ ꓐꓰ ꓣꓳ ꓠ ꓠꓬꓲ ꓗꓪ ꓡꓳ꓿ ꓣꓳ ꓧꓪꓽ ꓒꓳ ꓫꓵꓽ ꓥꓳ ꓮ-ꓑꓲ-ꓢꓲ-ꓔꓳ-ꓟꓳ-ꓡꓳ-ꓙꓲ ꓐꓯ ꓟ ꓔꓯ ꓣꓳ ꓡꓳꓸ ꓠꓬꓲ ꓕꓯ ꓮꓸ ꓫꓵ ꓥ ꓟꓲ ꓲ-ꓘꓳ-ꓢꓲ-ꓢꓲ-ꓔꓯ ꓐꓰ ꓐꓯ ꓟ ꓟꓵꓽ ꓪꓴꓽ ꓕꓱ ꓟ ꓔꓯ ꓟꓵꓽ ꓘꓳꓼ ꓕꓱ ꓟ ꓔꓯ ꓬꓰ ꓙ ꓔꓬ ꓐꓷ ꓐꓯ ꓟ ꓣꓳ ꓡꓳꓸ ꓟꓳˍ ꓡꓳ꓿ ꓮꓸ ꓫꓵ ꓑꓶꓸ ꓓꓴ ꓥ ꓡ ꓐꓯ ꓠꓬ ꓟꓲ ꓠꓯ ꓕꓱ ꓟ ꓬꓲ ꓚꓲ ꓛꓬ ꓬꓲ ꓜꓲ ꓖꓴ ꓙꓳ ꓡ ꓠꓹ ꓟ ꓐꓱ ꓶ꓾ ꓬꓲ ꓚꓲ ꓛꓬ ꓬꓲ ꓪꓴꓽ ꓡ ꓐꓶꓹ ꓡ ꓠꓹ ꓟ ꓐꓱ ꓶ꓾ ꓬꓲ ꓚꓲ ꓛꓬ ꓬꓲ ꓫꓸ ꓓ ꓠꓹ ꓟ ꓐꓱ ꓶ꓾ ꓬꓲ ꓠꓬ ꓕꓱ ꓡꓱ ꓫꓵꓽ ꓙꓱ ꓗꓪ ꓐꓰ ꓣꓱꓽˍ ꓡꓳ ꓐꓯ ꓟ ꓣꓳ ꓢꓷꓸ ꓪˍ ꓡꓳ꓿ ꓤꓲ ꓑꓵꓸ ꓥ ꓟꓲ ꓤꓲ ꓑꓵꓸ ꓬꓲ ꓤꓲ ꓑꓵꓸ ꓕꓲ ꓟ ꓗꓪ ꓐꓰ ꓟꓲ ꓠꓯ ꓕꓲ ꓟ ꓔꓯ ꓬꓲ ꓠꓬ ꓠꓬꓲ ꓬꓲꓻ ꓙ ꓡꓳꓸ ꓙ ꓔꓬ ꓡꓳ꓿ ꓪꓰꓼ ꓥ ꓟꓲ ꓪꓰꓼ ꓬꓲ ꓪꓰꓼ ꓕꓲ ꓟ ꓡꓰ ꓐꓰ ꓟꓲ ꓠꓯ ꓕꓲ ꓟ ꓔꓯ ꓬꓲꓻ ꓙ ꓡꓳꓸ ꓙ ꓔꓬ ꓡꓳ ꓐꓯ ꓟ ꓔꓯ ꓣꓳ ꓡꓳꓸ ꓟꓳˍ ꓡꓳ꓿ ꓞꓳ ꓤ ꓪꓴꓸ ꓠꓴꓸ ꓗꓪ ꓐꓰ ꓓꓵꓽ ꓙ ꓠꓬꓲ ꓕꓯ ꓕꓲ ꓟ ꓠꓬ ꓮꓸ ꓫꓵ ꓬꓲ ꓢꓴ ꓟꓽ ꓙꓳ꓿ ꓗꓳ ꓡꓱ ꓐꓯ ꓥ ꓟꓲ ꓣꓳ ꓟꓽ ꓢꓷꓸ ꓟ ꓚꓱꓹ ꓣꓳ ꓟꓽ ꓢꓷꓸ ꓟ ꓚꓱꓹ ꓗꓪ ꓐꓰ ꓬꓲ ꓠꓬ ꓟꓲ ꓠꓯ ꓕꓲ ꓟ ꓔꓯ ꓠꓬꓲ ꓙ ꓡꓳꓸ ꓙ ꓔꓬ ꓡꓳ꓿ ꓕꓲ ꓚꓱꓹ ꓐꓯ ꓠꓬ ꓟꓲ ꓠꓯ ꓕꓲ ꓟ ꓬꓲ ꓚꓲ ꓛꓬ ꓬꓲ ꓪꓴꓽ ꓡ ꓠꓹ ꓟ ꓐꓱ ꓶ ꓟꓲ ꓠꓯ ꓐꓱ ꓶ ꓬꓳ ꓚꓬ ꓡꓯ ꓐꓯ ꓟ ꓣꓳ ꓔꓯ ꓣꓳ ꓡꓳꓸ ꓟꓳˍ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓣꓳ ꓕꓱ ꓡꓱ ꓐꓰ ꓟꓲ ꓠꓯ ꓕꓲ ꓟ ꓗꓪ ꓞꓳ ꓙꓳ ꓟ ꓦꓬꓼ ꓠꓬꓲ ꓗꓪ ꓮꓸ ꓫꓵ ꓥ ꓟꓲ ꓒꓵꓽ ꓗ ꓙꓳˍ ꓡꓳ꓿ ꓪꓴ-ꓢ ꓠꓬ ꓮꓽ ꓔꓳ ꓟꓽ ꓚꓰꓼ ꓔ ꓐꓯ ꓟ ꓔꓯ ꓣꓳ ꓢꓷꓸ ꓪˍ ꓡꓳ꓿ ꓣꓳ ꓟꓽ ꓢꓷꓸ ꓟ ꓡꓰ ꓙꓳˍ ꓡꓳ꓿ ꓗꓳ ꓡꓱ ꓐꓯ ꓥ ꓟꓲ ꓬꓲ ꓚꓱꓹ ꓬꓲ ꓠꓬ ꓟꓲ ꓠꓯ ꓕꓲ ꓟ ꓔꓯ ꓬꓲ ꓗꓳꓸ ꓜꓲꓼ ꓙꓳ ꓢꓲ ꓠꓬꓲ ꓜꓲ ꓖꓴ ꓬꓰ ꓗꓷ ꓔꓬ ꓡꓳ ꓐꓯ ꓟ ꓣꓳ ꓡꓳꓸ ꓟꓳˍ ꓡꓳ꓿ ꓬꓲꓼ ꓤ ꓠꓬꓲ ꓤ ꓐꓴ ꓢꓲ ꓜꓲ ꓢꓴ ꓟꓲ ꓚꓬꓴ ꓙꓱꓽ ꓤ ꓙꓱꓽ ꓟꓲ ꓔꓯ ꓠꓬ ꓣꓳ ꓣꓱꓽ ꓟꓽ ꓬꓯꓼ ꓬꓯꓼ ꓔꓯ ꓥꓳ ꓐꓯ ꓠꓬ ꓮꓽ ꓔꓳ ꓔꓳ ꓟꓽ ꓫꓵꓼ ꓟꓽ ꓒꓬꓹ ꓟꓽ ꓘꓶꓻ ꓠꓹ ꓟ ꓠꓬ ꓮꓽ ꓘꓶꓸ ꓬꓳꓸ ꓚꓬꓹ ꓡꓳ꓿ ꓮꓸ ꓫꓵ ꓥ ꓟꓲ ꓬꓲ ꓤꓲ ꓬꓲ ꓜꓴ ꓢꓲ ꓠꓬꓲ ꓞꓳ ꓤ ꓫꓬꓼ ꓟꓬ ꓐꓱ ꓶ ꓬꓲ ꓪꓽ ꓠꓬ ꓬꓲꓻ ꓙ ꓡꓳꓸ ꓙ ꓔꓬ ꓡꓳ꓿ ꓣꓳ ꓟꓵꓽ ꓪꓴꓽ ꓟꓵꓽ ꓘꓳꓼ ꓟꓲ ꓒꓶꓻ ꓟꓲ ꓪꓴꓽ ꓕꓱ ꓟ ꓔꓯ ꓠꓬꓲ ꓡꓳꓸ ꓗꓪꓽ ꓫꓱꓽ ꓟ ꓐꓰ ꓣꓳ ꓠꓬ ꓣꓳ ꓚꓲ ꓛꓬ ꓣꓳ ꓚꓲ ꓛꓬ ꓠꓬꓲ ꓡꓳꓸ ꓗꓪꓽ ꓫꓱꓽ ꓔꓬ ꓟ ꓥ ꓡꓳ꓿ ꓮ ꓡꓲ ꓐꓰ ꓥ ꓡ ꓣꓳ ꓜꓽ ꓓꓴ ꓓꓳꓻ ꓓꓴ ꓖꓪꓽ ꓓꓴ ꓠꓯ ꓞꓲꓼ ꓮꓽ ꓙꓵ ꓠꓬ ꓟꓲ ꓠꓯ ꓕꓱ ꓟ ꓗꓪ ꓐꓰ ꓡꓻ ꓟ ꓥ ꓡꓳ꓿ ꓮꓸ ꓫꓵ ꓥ ꓟꓲ ꓟꓲ ꓠꓯ ꓕꓱ ꓟ ꓗꓪ ꓐꓰ ꓓꓳ ꓡ ꓫꓵꓽ ꓡꓰ ꓥ ꓡꓳ꓿ ꓗꓳ ꓡꓱ ꓠꓬꓲ ꓣꓳ ꓬꓰˍ ꓟ ꓗꓪ ꓟꓲ ꓠꓯ ꓕꓱ ꓟ ꓔꓯ ꓙꓳꓽ ꓙꓳꓽ ꓣꓱꓽ ꓢꓲ ꓟꓽ ꓒꓬꓹ ꓒꓬꓹ ꓠꓬ ꓠꓯꓸ ꓟ ꓠꓲꓹ ꓟ ꓗꓪ ꓐꓰ ꓟꓽ ꓥ ꓥ ꓐꓰ ꓜꓲꓻˍ ꓟ ꓙ ꓖꓴ ꓗꓪ ꓣꓱꓽ ꓢꓲ ꓠꓬꓲ ꓠꓲꓹ ꓟ ꓟꓽ ꓜꓲ ꓟ ꓗꓪ ꓐꓰ ꓣꓱꓽˍ ꓟ ꓟꓽ ꓥ ꓥ ꓐꓰ ꓬꓲ ꓜꓲ ꓐꓰ ꓮꓸ ꓫꓵ ꓥ ꓟꓲ ꓕꓱ ꓡꓱ ꓜꓲꓽ ꓜꓳꓽ ꓗꓪ ꓫꓵ ꓢꓲ ꓠꓬꓲ ꓐꓲ ꓐꓲ ꓜꓲ ꓜꓲ ꓬꓰ ꓠꓬ ꓣꓳ ꓠꓬ ꓣꓳ ꓚꓲ ꓛꓬ ꓚꓳ ꓚꓲ ꓛꓬ ꓗꓪ ꓫꓵ ꓔꓬ ꓟ ꓥ ꓡꓳ꓿ ꓟꓲ ꓠꓯ ꓕꓱ ꓟ ꓔꓯ ꓣꓳ ꓗꓪ ꓫꓵ ꓠꓬ ꓣꓳ ꓚꓲ ꓛꓬ ꓚꓳ ꓚꓲ ꓛꓬ ꓗꓪ ꓫꓵ ꓟ ꓥꓳ ꓐꓯ ꓟ ꓔꓯ ꓢꓷꓸ ꓡꓯ ꓮꓽ ꓙꓵ ꓢꓴ ꓢꓸ ꓟꓳ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟ ꓖꓶˍ ꓟ ꓚꓱꓹ ꓔꓯ ꓔꓲ ꓒ ꓤ ꓬꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟ ꓖꓶˍ ꓟ ꓙꓲ ꓗꓪ ꓠꓬ ꓧꓶꓽ ꓟꓵꓽ ꓗꓪ ꓛꓲ ꓔꓬ ꓟ ꓛꓽ ꓖꓳ ꓟꓵꓽ ꓐꓶꓽ ꓜꓯꓽ ꓘꓹ ꓗꓪ ꓙꓳ ꓠꓲ ꓮꓸ ꓘꓰ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓗ-ꓕꓳ-ꓡꓲ ꓘꓴ ꓜꓲ ꓞꓳ ꓵ ꓣꓳ ꓮ ꓟꓬ ꓔꓬ ꓡ ꓟꓽ ꓓ ꓟꓬꓽ ꓖꓴ ꓡꓰˍ ꓟ ꓗꓴꓷꓼ ꓔꓯ ꓥ ꓟꓲ ꓐꓯ ꓟꓸ ꓖꓶ ꓡꓯ꓿ ꓟꓬ ꓟ ꓗꓴꓷꓼ ꓗꓪ ꓡꓰ ꓗ-ꓕꓳ-ꓡꓲ ꓘꓴ ꓜꓲ ꓞꓳ ꓮ ꓟꓬ ꓔꓬ ꓡ ꓐꓰ ꓠ ꓠꓬꓲ ꓔ ꓡꓳ꓿ ꓬꓲ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓟꓲ ꓠꓯ ꓗꓪ ꓗ-ꓕꓳ-ꓡꓲ ꓘꓴ ꓜꓲ ꓞꓳ ꓠꓬ 1300 ꓗ ꓔꓬ ꓔꓬ ꓡꓳ꓿ ꓠꓱꓸ ꓐꓯꓼ ꓜꓰꓽˍ ꓟ ꓘꓴ ꓜꓲ ꓞꓳ ꓮꓽ ꓙꓵ ꓔ ꓩꓴ ꓕꓯ ꓗ-ꓕꓳ-ꓡꓲ ꓘꓴ ꓜꓲ ꓞꓳ ꓠꓬ ꓵ ꓣꓳ ꓟꓽ ꓟꓬꓽ꓿ ꓗ-ꓕꓳ-ꓡꓲ ꓗꓪ ꓙꓳ ꓙ ꓡꓰ ꓢꓲ ꓠꓱꓸ ꓐꓯꓼ ꓘꓴ ꓜꓲ ꓞꓳ ꓮꓽ ꓙꓵ ꓕꓯ ꓢꓲ ꓠꓲ ꓘꓴ ꓜꓲ ꓞꓳ 30000 ꓗ ꓔꓬ ꓟ ꓢꓲ ꓠꓲ 900 ꓛꓲ ꓓꓰꓽ ꓔꓬ ꓥ꓿ ꓖꓳ ꓡꓱ ꓠꓬꓲ ꓗ-ꓕꓳ-ꓡꓲ ꓘꓴ ꓜꓲ ꓞꓳ ꓠꓬ ꓟꓽ ꓓ ꓟꓬꓽ ꓖꓴ ꓡꓰˍ ꓟ ꓘꓴ ꓜꓲ ꓞꓳ ꓥ ꓡꓳ꓿ ꓖꓳ ꓡꓱ ꓘꓴ ꓜꓲ ꓞꓳ ꓠꓯꓸꓼ ꓗꓪ ꓟ ꓟꓽ ꓓ ꓟꓬꓽˍ ꓟ ꓘꓴ ꓜꓲ ꓞꓳ ꓔꓯ ꓛꓳꓽ ꓠꓬꓲ ꓠꓬ ꓠꓬꓲꓽ ꓫꓵꓽ ꓡꓳꓸ ꓟꓳˍ ꓡꓳ꓿ ꓕꓲ ꓫꓵꓽ ꓠꓬ ꓵ ꓣꓳ ꓔꓯ ꓛꓳꓽ ꓢꓲ ꓠꓲ ꓣꓳꓽ ꓐꓯˍ ꓟ꓾ ꓠꓬꓲꓽ ꓫꓵꓽ ꓠꓬ 100 ꓣꓳ ꓗꓪ ꓙꓳ ꓮ ꓟꓬ ꓣꓳ ꓐꓯˍ ꓟ ꓕꓱ ꓡꓱ ꓫꓵꓽ ꓙꓳˍ ꓥ꓿ ꓓꓽ ꓪꓴꓸ ꓣꓳꓽ 100 ꓣꓳ ꓗꓪ ꓙꓳ ꓮ ꓟꓬ ꓣꓳ ꓐꓯˍ ꓟ ꓔꓯ ꓣꓳꓽ ꓛꓳꓽ ꓠꓬꓲ ꓓꓴ ꓬꓲ ꓡꓯ꓿ ꓟꓽ ꓓ ꓟꓬꓽ ꓖꓴ ꓡꓰˍ ꓟ 100 ꓣꓳ ꓗꓪ ꓙꓳ 100 ꓣꓳ ꓔꓬ ꓟ ꓗꓴꓷꓼ ꓠꓬ Saint-Pierre and Miquelon ꓐꓯˍ ꓟ ꓗꓴꓷꓼ ꓥ ꓐꓷ꓿ ꓕꓱ ꓟ ꓗꓴꓷꓼ ꓘꓴꓽ ꓗꓪ ꓠꓬ 100 ꓣꓳ ꓗꓪ ꓙꓳ ꓠꓲ ꓗ-ꓕꓳ-ꓡꓲ ꓠꓬ 100 ꓣꓳ ꓔꓬ ꓐꓷ꓿ ꓐꓯ ꓟꓴ ꓢꓯꓸ ꓟ ꓠꓬ ꓬꓲ ꓪꓽ ꓗꓴꓷꓼ ꓕꓲ ꓗꓴꓷꓼ ꓡꓱꓸꓼ ꓗꓪ ꓵ ꓣꓳ 6000 ꓗ ꓔꓬ ꓔꓬ ꓢꓲ ꓠꓲ ꓮꓽ ꓙꓵ ꓠꓬ ꓗ-ꓕꓳ-ꓡꓲ ꓥ ꓐꓷ꓿ ꓠꓱꓸ ꓐꓯꓼ ꓕꓲ ꓗꓴꓷꓼ ꓠꓬ ꓲ-ꓔ-ꓡꓲ ꓗꓴꓷꓼ ꓥ ꓐꓷ꓿ ꓲ-ꓔ-ꓡꓲ ꓗꓴꓷꓼ ꓠꓽ ꓠꓲ 100 ꓣꓳ ꓗꓪ ꓚꓳꓸ ꓠꓲ 96 ꓣꓳ ꓠꓬ ꓗ-ꓕꓳ-ꓡꓲ ꓥ ꓐꓷ꓿ ꓐꓯ ꓟꓴ ꓢꓷꓸ ꓟ ꓠꓬ 59 ꓪ ꓗꓪ ꓚꓳꓸ ꓠꓲ 57 ꓪ ꓠꓬ ꓗ-ꓕꓳ-ꓡꓲ ꓘꓴ ꓜꓲ ꓞꓳ ꓥ ꓐꓷ꓿ ꓖꓳ ꓟ ꓪꓴꓸ ꓠꓬꓲ ꓠꓲ ꓮꓽ ꓡ ꓮꓽ ꓙꓵ ꓠꓬ ꓗ-ꓕꓳ-ꓡꓲ ꓥ ꓟ ꓗꓴꓷꓼ ꓕꓲ ꓟ ꓥ ꓐꓷ꓿ ꓠꓱꓸ ꓐꓯꓼ ꓕꓲ ꓗꓴꓷꓼ ꓠꓬ ꓟꓳ-ꓡ-ꓔ ꓐꓯˍ ꓟ ꓗꓴꓷꓼ ꓥ ꓡꓳ꓿ ꓖꓳ ꓟ ꓥ ꓟꓲ 100 ꓣꓳ ꓗꓪ ꓚꓳꓸ 95 ꓣꓳ ꓕꓱ ꓡꓱ ꓔꓬ ꓐꓷ꓿ ꓠꓱꓸ ꓐꓯꓼ ꓕꓲ ꓗꓴꓷꓼ ꓠꓬ ꓑꓳ-ꓡ ꓗꓴꓷꓼ ꓥ ꓐꓷ꓿ 100% ꓗꓪ ꓚꓳꓸ ꓠꓯ 94% ꓠꓬ ꓗ-ꓔꓳ-ꓡꓰ ꓥ ꓐꓷ꓿ ꓠꓸ ꓐ ꓥꓪꓽ ꓕꓲ ꓗꓴꓷꓼ ꓠꓬ ꓲ-ꓗꓪ-ꓓꓳ-ꓣꓲ-ꓬ ꓖꓲ-ꓠꓲ-ꓬ ꓐꓯˍ ꓟ ꓗꓴꓷꓼ ꓥ ꓐꓷ꓿ 100% ꓗꓪ ꓚꓳꓸ ꓠꓯ 93% ꓔꓬ ꓟ ꓗꓴꓷꓼ ꓥ ꓐꓷ꓿ ꓠꓸ ꓐ ꓛꓳꓼ ꓠꓽ ꓠꓲ ꓲ-ꓢ-ꓔꓲ-ꓟꓳ ꓐꓯˍ ꓟ ꓗꓴꓷꓼ ꓥ ꓐꓷ꓿ ꓲ-ꓢ-ꓔꓲ-ꓟꓳ ꓗꓪ ꓠꓽ ꓠꓲ 100% ꓗꓪ ꓚꓳꓸ ꓠꓯ 93% ꓟ ꓠꓽ ꓠꓲ ꓗ-ꓔꓳ-ꓡꓰ ꓥ ꓐꓷ꓿ ꓠꓸ ꓐ ꓫꓵꓽ ꓠꓽ ꓠꓲ ꓗ-ꓑꓯ-ꓪꓯ-ꓓꓯ ꓐꓯˍ ꓟ ꓗꓴꓷꓼ ꓥ ꓐꓷ꓿ ꓗ-ꓑꓯ-ꓪꓯ-ꓓꓯ ꓗꓴꓷꓼ ꓗꓪ ꓠꓽ ꓠꓲ 100% ꓗꓪ ꓚꓳꓸ ꓠꓯ 92% ꓠꓽ ꓠꓲ ꓗ-ꓔꓳ-ꓡꓰ ꓥ ꓐꓷ꓿ ꓠꓸ ꓐ ꓦꓲ ꓠꓽ ꓠꓲ ꓣꓲ-ꓬꓴ-ꓠꓬꓲ ꓐꓯˍ ꓟ ꓗꓴꓷꓼ ꓥ ꓐꓷ꓿ ꓣꓲ-ꓬꓴ-ꓠꓬꓲ ꓗꓴꓷꓼ ꓗꓪ ꓠꓽ ꓠꓲ 100% ꓗꓪ ꓚꓳꓸ ꓠꓯ 92% ꓠꓽ ꓠꓲ ꓗ-ꓔꓳ-ꓡꓰ ꓥ ꓐꓷ꓿ ꓠꓸ ꓐ 10 ꓠꓽ ꓠꓲ ꓑ-ꓣ-ꓖꓪꓰ ꓐꓯˍ ꓟ ꓗꓴꓷꓼ ꓥ ꓐꓷ꓿ 100% ꓗꓪ ꓚꓳꓸ ꓠꓯ 91% ꓠꓽ ꓠꓲ ꓗ-ꓔꓳ-ꓡꓰ ꓥ ꓐꓷ꓿ ꓠꓸ ꓐ 10 ꓠꓽ ꓠꓲ ꓟꓳ-ꓠ-ꓗꓴ ꓗꓴꓷꓼ ꓥ ꓐꓷ꓿ 100% ꓗꓪ ꓚꓳꓸ ꓠꓯ 90% ꓠꓽ ꓠꓲ ꓗ-ꓔꓳ-ꓡꓰ ꓥ ꓐꓷ ꓥ꓿ ꓠꓸ ꓐ 11 ꓠꓬ ꓑꓳ-ꓚꓴ-ꓖꓷ ꓐꓯˍ ꓟ ꓗꓴꓷꓼ ꓥ ꓐꓷ꓿ 100% ꓗꓪ ꓚꓳꓸ ꓠꓯ 90% ꓠꓽ ꓠꓲ ꓗ-ꓔꓳ-ꓡꓰ ꓥ ꓐꓷ ꓥ꓿ ꓠꓸ ꓐ 12 ꓠꓽ ꓠꓲ ꓯ-ꓗꓪ-ꓓꓳ ꓐꓯˍ ꓟ ꓗꓴꓷꓼ ꓥ ꓐꓷ꓿ 100% ꓗꓪ ꓚꓳꓸ ꓠꓯ 89% ꓠꓽ ꓠꓲ ꓗ-ꓔꓳ-ꓡꓰ ꓥ ꓐꓷ ꓥ꓿ ꓠꓸ ꓐ 13 ꓠꓽ ꓠꓲ ꓮ-ꓙꓲ-ꓓꓲ-ꓠ ꓐꓯˍ ꓟ ꓗꓴꓷꓼ ꓥ ꓐꓷ ꓥ꓿ 100% ꓗꓪ ꓚꓳꓸ ꓠꓯ 89% ꓠꓽ ꓠꓲ ꓗ-ꓔꓳ-ꓡꓰ ꓥ ꓐꓷ ꓥ꓿ ꓠꓸ ꓐ 14 ꓪꓰ-ꓠꓯ-ꓣꓴ-ꓬ-ꓡ ꓗꓴꓷꓼ ꓥ ꓐꓷ꓿ 100% ꓗꓪ ꓚꓳꓸ ꓠꓯ 87% ꓗ ꓔꓯ ꓠꓽ ꓠꓲ ꓗ-ꓔꓳ-ꓡꓰ ꓥ ꓐꓷ ꓥ꓿ ꓠꓸ ꓐ 15 ꓠꓽ ꓠꓲ ꓢꓲ-ꓑꓰ ꓗꓴꓷꓼ ꓥ ꓐꓷ꓿ 100% ꓗꓪ ꓚꓳꓸ ꓠꓯ 87% ꓗ ꓔꓯ ꓠꓽ ꓠꓲ ꓗ-ꓔꓳ-ꓡꓰ ꓥ ꓐꓷ ꓥ꓿ ꓕꓱ ꓟ ꓠꓬ ꓟꓲ ꓠꓯ ꓗꓪ 100% ꓗꓪ ꓚꓳꓸ ꓠꓯ ꓢꓳꓽ ꓕꓯ ꓟꓽ ꓓ ꓟꓬꓽ ꓖꓴ ꓡꓰˍ ꓟ ꓗꓴꓷꓼ ꓐꓴ ꓥ ꓪ꓿ ꓟꓲ ꓠꓯ ꓗꓪ ꓗ-ꓔꓳ-ꓡꓰ ꓟꓽ ꓓ ꓟꓬꓽ ꓖꓴ ꓡꓰˍ ꓟ 15 ꓗꓴꓷꓼ ꓔꓯ ꓛꓳꓽ ꓠꓬꓲ ꓓꓴ ꓬꓰ ꓡꓯ꓿ ꓐ-ꓣ-ꓢꓲ ꓠꓽ ꓠꓲ ꓟꓽ ꓓ ꓟꓬꓽ ꓖꓴ ꓡꓰˍ ꓟ ꓗꓴꓷꓼ ꓥ ꓐꓷ꓿ 145 ꓪ ꓗ ꓔꓯ ꓔꓬ ꓐꓷ ꓥ꓿ ꓠꓬꓲꓽ ꓠꓽ ꓠꓲ ꓟꓯꓸ-ꓢꓲ-ꓗꓳ ꓗꓴꓷꓼ ꓥ ꓐꓷ꓿ 123 ꓪ ꓗ ꓔꓯ ꓔꓬ ꓐꓷ ꓥ꓿ ꓠꓸ ꓐ ꓢ ꓠꓽ ꓠꓲ ꓩꓲ-ꓡꓲ-ꓑꓲ ꓗꓴꓷꓼ ꓥ ꓐꓷ꓿ 69 ꓪ ꓗ ꓔꓯ ꓔꓬ ꓐꓷ ꓥ꓿ ꓠꓸ ꓐ ꓡꓲ ꓠꓽ ꓠꓲ ꓮ-ꓟꓯ-ꓣꓲ-ꓗ ꓥ ꓐꓷ꓿ 64 ꓪ ꓗ ꓔꓯ ꓔꓬ ꓐꓷ꓿ ꓠꓸ ꓐ ꓥꓪꓽ ꓠꓽ ꓠꓲ ꓲ-ꓔ-ꓡꓲ ꓗꓴꓷꓼ ꓥ ꓐꓷ꓿ 57 ꓪ ꓗꓸ ꓔꓯ ꓔꓬ ꓐꓷ꓿ ꓠꓻ ꓐꓽ ꓛꓳꓼ ꓠꓽ ꓠꓲ ꓩ-ꓣ-ꓠꓴ ꓐꓯˍ ꓟ ꓑꓲ-ꓔꓲ ꓩꓽ ꓖꓳ ꓥ ꓐꓷ꓿ 44 ꓪ ꓗꓸ ꓔꓯ ꓔꓬ ꓐꓷ꓿ ꓠꓻ ꓐꓽ ꓫꓵꓽ ꓠꓽ ꓠꓲ ꓗꓳ-ꓡꓮ-ꓐꓲ-ꓬ 38 ꓪ꓾ ꓠꓻ ꓐꓽ ꓦꓰꓼ ꓠꓽ ꓠꓲ ꓢꓲ-ꓑꓰ 37 ꓪ꓾ ꓠꓻ ꓐꓽ ꓗꓴꓸ ꓠꓽ ꓠꓲ ꓑꓳ-ꓡ 35 ꓪ꓾ ꓠꓻ ꓐꓽ ꓕꓲ ꓞꓲ ꓠꓽ ꓠꓲ ꓮꓽ-ꓚꓲ-ꓓꓲ-ꓠ 34 ꓪ꓾ ꓠꓻ ꓐꓽ ꓞꓲ ꓕꓲ ꓠꓽ ꓠꓲ ꓗꓪ-ꓖꓳ 29 ꓪ꓾ ꓠꓻ ꓐꓽ ꓞꓲ ꓠꓬꓲꓽ ꓠꓽ ꓠꓲ ꓑꓰ-ꓣꓴ 28 ꓪ꓾ ꓠꓻ ꓐꓽ ꓞꓲ ꓢ ꓠꓽ ꓠꓲ ꓙꓽ-ꓟꓽ-ꓠꓲ 26 ꓪ꓾ 14 ꓠꓽ ꓠꓲ ꓪꓰ-ꓠꓯ-ꓣꓴ-ꓡ 24 ꓪ꓾ 15 ꓠꓽ ꓠꓲ ꓠꓯ-ꓙꓲ-ꓣꓲ-ꓬ 17 ꓪ ꓗꓴ ꓢꓯꓹ ꓗꓸ ꓔꓯ ꓓꓰꓽˍ ꓐꓷ꓿ ꓕꓱ ꓟ ꓠꓬ ꓵ ꓣꓳ ꓔꓯ ꓛꓳꓽ ꓢꓷꓸ ꓐꓯˍ ꓟ ꓥ ꓡꓳ꓿ ꓠꓬꓲꓸ ꓠꓬꓲ ꓧꓶꓽ ꓟꓵꓽ ꓗꓪ ꓠꓽ ꓠꓲ ꓗ-ꓔꓳ-ꓡꓲ 12 ꓪ ꓛꓲ ꓔꓬ ꓥ ꓐꓰ ꓕꓱ ꓡꓰ ꓐꓯˍ ꓐꓷ꓿ ꓟꓬ-ꓟ ꓗꓴꓷꓼ ꓗꓪ ꓠꓽ ꓠꓲ 46 ꓟꓴꓽ ꓛꓲ ꓔꓬ ꓐꓷ ꓥ꓿ ꓕꓲ ꓦ ꓣꓳ ꓚꓳꓸ ꓠꓲ ꓕꓲ ꓣꓳ ꓝꓴꓸˍ ꓓꓰꓽ ꓥ ꓐꓷ꓿ ꓠ ꓠꓬꓲˍ ꓟ ꓔꓯ ꓒꓳꓹ ꓟꓸ ꓖꓶˍ ꓟ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓐꓹ ꓗꓪ ꓠꓬ ꓟꓴꓽ ꓗꓪ ꓡꓰ ꓫꓴ ꓒꓴ ꓖꓶ ꓓꓴ ꓬꓲ ꓚꓲ ꓥ ꓡꓳ꓿ RVA ꓡꓲ ꓢꓴ ꓢꓰ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓴ ꓟꓴꓽ ꓗꓪ ꓐꓳ ꓒ ꓓꓽ ꓮꓸ ꓞꓲ ꓡꓲ ꓐꓳ ꓔ ꓢꓲ ꓬꓲ ꓚꓲ ꓛꓬ ꓗꓪ ꓔ ꓟ ꓥꓪ ꓠꓴꓽ ꓪꓴ-ꓢ ꓐꓯˍ ꓟ ꓟꓴꓽ ꓗꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓴ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓬꓲꓼ ꓓꓴ ꓬꓲ ꓡꓯ ꓮꓽ ꓙꓵ ꓢꓴ ꓧꓪꓸ ꓧꓪ ꓔꓬ꓿ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓔꓬ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓓꓬ ꓟ ꓬꓲꓻ ꓙꓬ ꓪ ꓠꓬꓲ ꓡꓳ ꓬꓰ ꓟ ꓥꓪ ꓠꓴ ꓪꓴ-ꓢ꓿